ᱤᱱᱟᱹ ᱫᱚ ᱡᱟᱜᱟᱨ ᱨᱮᱫᱚ ᱠᱟ ᱜᱮ, ᱢᱮᱱᱛᱮ ᱟᱞᱮᱭᱟᱜ ᱦᱚᱢᱚ ᱵᱷᱤᱛᱤᱨ ᱨᱮ ᱢᱤᱫᱴᱟᱝ ᱨᱟᱸᱥ ᱢᱤᱫᱴᱟᱝ ᱢᱮᱱᱟᱜᱼᱟ᱾ ᱦᱮᱸ᱾ ᱮᱸᱰᱮ ᱫᱚ ᱟᱯᱱᱟ ᱟᱯᱱᱟ ᱵᱷᱤᱛᱤᱨ ᱨᱮ ᱟᱞᱮ ᱞᱮ ᱩᱰᱩᱠ ᱛᱮᱱᱮ ᱥᱚᱵᱤ ᱱᱚ ᱠᱚᱜᱮ᱾ ᱪᱤᱠᱟ ᱜᱮ ᱟᱵᱚ ᱥᱳᱥᱟᱭᱴᱤ ᱨᱮᱭᱟᱜ ᱯᱟᱭᱴᱤ ᱦᱚᱵᱟᱣ ᱛᱟᱱᱟ, ᱢᱚᱛᱞᱚᱵ ᱢᱤᱫᱴᱮᱱ ᱨᱮ ᱦᱩᱸᱰᱤ ᱡᱩᱸᱰᱤᱱ ᱛᱮᱭᱟᱜ᱾ ᱚᱸᱰᱮ ᱟᱵᱚ ᱟᱞᱮᱭᱟᱜ ᱩᱱᱩᱨᱩᱢ ᱫᱚ ᱦᱚᱵᱟᱣ ᱛᱟᱱᱟ ᱱᱮᱱ ᱦᱚ ᱵᱷᱟᱥᱟ, ᱪᱤ ᱦᱚ ᱵᱷᱟᱥᱟ ᱨᱮᱭᱟᱜ ᱥᱩᱥᱩᱱ ᱫᱩᱨᱟᱹᱝ ᱠᱮ ᱛᱮᱜᱮ ᱟᱞᱮᱭᱟᱜ ᱢᱤᱫᱴᱟᱝ ᱯᱚᱨᱤᱪᱚᱭ ᱫᱚᱞᱮ ᱱᱟᱢᱮ ᱛᱟᱱᱟ᱾ ᱤᱱᱟᱹ ᱦᱤᱥᱟᱹᱵ ᱛᱮ ᱟᱞᱮ ᱱᱤᱡᱮ ᱱᱤᱡᱮ ᱜᱮ ᱩᱰᱩᱠ ᱠᱮ ᱛᱮᱞᱮ ᱦᱤᱡᱩᱜ ᱠᱟᱱᱟ ᱥᱚᱵᱮ ᱱᱮᱥᱩ ᱨᱟᱸᱥᱟ ᱛᱮᱜᱮ ᱢᱮᱱᱛᱮ᱾ ᱤᱱᱠᱩ ᱢᱤᱫ ᱞᱤᱧ ᱥᱟᱸᱫᱮᱥ ᱞᱤᱧ ᱮᱢᱟ ᱠᱚᱣᱟ ᱡᱮ ᱟᱵᱚ ᱡᱟᱦᱟᱱᱟᱜ ᱟᱵᱚ ᱢᱟᱱᱮ ᱛᱟᱱᱟ ᱢᱟᱫᱟᱨ ᱞᱮᱝᱜᱩᱭᱮᱡᱽ, ᱡᱮ ᱡᱟᱦᱟᱱᱟᱜ ᱟᱵᱚ ᱡᱚᱱᱚᱢᱮ ᱛᱮᱵᱚ ᱱᱟᱢ ᱛᱟᱫ ᱛᱮᱭᱟᱜ ᱵᱷᱟᱥᱟ, ᱦᱚ ᱵᱷᱟᱥᱟ, ᱤᱱᱟᱹ ᱟᱵᱚ ᱦᱚᱱ ᱠᱚᱵᱚ ᱮᱛᱚ ᱠᱚᱪᱟ᱾ ᱟᱜᱟᱨ ᱠᱟᱵᱚ ᱮᱛᱚ ᱠᱚᱣᱟ, ᱮᱸᱰᱮ ᱫᱚ ᱟᱵᱚᱣᱟᱜ ᱥᱚᱢᱟᱡᱽ ᱪᱮ ᱟᱵᱚᱣᱟᱜ ᱫᱚᱥᱛᱩᱨ ᱪᱮ ᱡᱮ ᱟᱵᱚᱣᱟᱜ ᱵᱷᱟᱥᱟ ᱟᱰᱚᱜᱼᱟ᱾ ᱤᱱᱟᱹ ᱡᱚᱦᱟᱨ ᱥᱟᱱᱟᱢ ᱠᱚ, ᱟᱸᱰᱚ ᱟᱵᱚ ᱢᱮᱱᱟᱜ ᱟᱠᱟᱫ ᱵᱚᱱ ᱞᱚᱭᱟᱨ PMG, ᱚᱠᱟ ᱫᱚ ᱵᱷᱩᱵᱽᱱᱮᱥᱚᱨ ᱨᱮ᱾ ᱟᱸᱰᱚ ᱱᱮᱱ ᱵᱷᱩᱵᱽᱱᱮᱥᱚᱨ ᱨᱮ ᱛᱤᱥᱤᱧ ᱟᱵᱚ ᱦᱚ ᱥᱚᱢᱟᱡᱽ ᱨᱮᱱ ᱦᱚ ᱠᱚᱣᱟᱜ ᱢᱤᱫᱴᱟᱝ ᱢᱚᱦᱟ ᱨᱟᱞᱤ ᱴᱟᱭ ᱠᱟᱱᱟ, ᱡᱟᱦᱟᱸ ᱨᱮᱫᱚ 15-20 ᱦᱟᱡᱟᱨ ᱦᱚ ᱠᱚ ᱦᱤᱡᱩᱜ ᱵᱮᱴᱟ ᱞᱮᱱᱟ, ᱡᱚ ᱟᱠᱚ ᱠᱚ ᱫᱟᱹᱵᱤ ᱞᱮᱫᱟ ᱟᱠᱚᱣᱟᱜ ᱡᱚ ᱵᱷᱟᱥᱟ ᱢᱮᱱᱟᱜᱼᱟ, ᱦᱚ ᱵᱷᱟᱥᱟ, ᱟᱵᱚ ᱡᱚ ᱵᱷᱟᱥᱟ ᱳᱰᱤᱥᱟ ᱨᱮᱱᱟᱝ ᱫᱤᱛᱤᱭᱚ ᱨᱟᱡᱽ ᱵᱷᱟᱥᱟ ᱞᱮᱠᱟᱛᱮ ᱢᱟᱱᱭᱚᱛᱟ ᱱᱟᱢᱮ ᱠᱟ ᱢᱮᱱᱛᱮ ᱫᱟᱹᱵᱤ ᱠᱚ ᱨᱤᱠᱟᱹ ᱠᱮᱫᱟ, ᱛᱟᱠᱚ ᱟᱠᱚᱣᱟᱜ ᱯᱨᱚᱛᱷᱚᱢ ᱫᱟᱹᱵᱤ᱾ ᱛᱚ ᱮᱱ ᱨᱟᱞᱤ ᱨᱮᱜᱮ ᱦᱚ ᱵᱷᱟᱥᱟ ᱨᱮᱱ ᱪᱮ ᱦᱚ ᱥᱚᱢᱟᱡᱽ ᱨᱮᱱ ᱪᱤᱢᱤᱱ ᱟᱨᱴᱤᱥᱴ ᱠᱚᱠᱚ ᱦᱤᱡᱩᱜ ᱵᱮᱴᱟ ᱟᱠᱟᱱᱟ᱾ ᱟᱨᱴᱤᱥᱴ ᱠᱚ ᱭᱟᱱᱤ ᱠᱤ ᱟᱞᱵᱟᱢ ᱢᱟᱱᱮ ᱦᱤᱨᱳ ᱠᱚ ᱪᱮ ᱥᱤᱝᱜᱚᱨ ᱠᱚ ᱮᱢᱟᱱ ᱠᱚ ᱪᱤᱢᱤᱱ ᱠᱚᱠᱚ ᱦᱤᱡᱩᱜ ᱵᱮᱴᱟ ᱟᱠᱟᱱᱟ, ᱴᱷᱤᱠ ᱛᱮ ᱠᱟᱵᱩ ᱟᱫᱟᱱ ᱟᱠᱚ ᱜᱮᱵᱚ ᱠᱩᱞᱤ ᱠᱚᱣᱟ᱾ ᱛᱚ ᱟᱠᱚ ᱱᱮᱛᱟᱨ ᱨᱮᱠᱚ ᱦᱤᱡᱩᱜ ᱵᱮᱴᱟ ᱟᱠᱟᱱᱟ ᱱᱮᱱ ᱦᱚ ᱥᱚᱢᱟᱡᱟᱜ ᱢᱤᱫᱴᱟᱝ ᱵᱷᱟᱥᱟ ᱨᱟᱞᱤ ᱨᱮ᱾ ᱛᱚ ᱟᱠᱚ ᱞᱚᱜ ᱜᱮᱵᱚ ᱡᱟᱜᱟᱨᱟ᱾ ᱛᱚ ᱟᱠᱚ ᱪᱤᱱᱟᱜ ᱞᱟᱹᱜᱤᱫ ᱱᱮᱛᱟᱨ ᱢᱟᱱᱮ ᱮᱴᱟᱜ ᱥᱚᱢᱟᱡᱽ ᱨᱮ ᱤᱱᱠᱟ ᱠᱟ ᱧᱮᱞᱚᱜ ᱛᱟᱱᱟ, ᱫᱚ ᱟᱨᱴᱤᱥᱴ ᱠᱚᱠᱚ ᱦᱤᱡᱩᱜ ᱵᱮᱴᱟ ᱛᱟᱱᱟ ᱟᱠᱚᱣᱟᱜ ᱥᱟᱢᱟᱡᱤᱠ ᱨᱟᱞᱤ ᱨᱮ ᱪᱮ ᱥᱟᱢᱟᱡᱤᱠ ᱩᱱᱱᱚᱛᱤ ᱢᱤᱫᱴᱟᱝ ᱡᱚ ᱨᱟᱞᱤ ᱦᱚᱵᱟᱣ ᱛᱟᱱᱟ, ᱮᱱᱟ ᱨᱮ ᱠᱟᱠᱚ ᱵᱮᱴᱟ ᱛᱟᱱᱟ᱾ ᱛᱚ ᱟᱠᱚ ᱞᱚᱜ ᱵᱚ ᱡᱟᱜᱟᱨᱟ ᱫᱚᱞᱟ ᱵᱚ ᱮᱱᱫᱚ᱾ ᱟᱪᱪᱷᱟ, ᱟᱹᱵᱤᱱᱟᱜ ᱩᱯᱨᱩᱢ ᱵᱤᱱ ᱮᱢ ᱱᱚᱜᱼᱚᱭ ᱫᱚ ᱯᱟᱲᱮᱭᱚᱜᱼᱟ᱾ ᱡᱚᱦᱟᱨ ᱜᱮ᱾ ᱟᱹᱞᱤᱧ ᱧᱩᱛᱩᱢ ᱫᱚ ᱦᱚᱵᱟᱣ ᱛᱟᱱᱟ ᱟᱨᱵᱤᱱ ᱛᱤᱭᱩ᱾ ᱦᱚ ᱥᱚᱢᱟᱡᱽ ᱪᱤ ᱦᱚ ᱯᱷᱤᱞᱢ ᱠᱚ ᱡᱟᱦᱟᱱᱟᱜ ᱵᱚ ᱵᱟᱭ ᱛᱟᱱᱟ, ᱮᱞᱵᱟᱢ ᱠᱚ, ᱮᱱᱨᱮ ᱟᱹᱞᱤᱧ ᱦᱤᱨᱳ ᱞᱮᱠᱟᱛᱮ ᱢᱮᱱᱟᱜ ᱞᱤᱧᱟᱹ᱾ ᱮᱱᱨᱮ ᱫᱚ ᱛᱤᱥᱤᱧ ᱱᱮᱛᱟ ᱟᱹᱞᱤᱧ ᱦᱤᱡᱩᱜ ᱠᱟᱱᱟ ᱟᱵᱚ ᱵᱷᱩᱵᱽᱱᱮᱥᱚᱨ ᱨᱮᱱᱟᱜ ᱫᱚ᱾ ᱟᱪᱪᱷᱟ, ᱢᱤᱫ ᱞᱤᱧ ᱠᱩᱞᱤ ᱵᱤᱱᱟ ᱟᱭᱟᱨ ᱛᱮ᱾ ᱟᱪᱪᱷᱟ, ᱪᱤᱢᱤᱱ ᱟᱨᱴᱤᱥᱴ ᱯᱮ ᱦᱤᱡᱩᱜ ᱠᱟᱱᱟ ᱱᱤᱛᱚᱜ? ᱟᱨᱴᱤᱥᱴ ᱞᱟᱜᱽ ᱵᱷᱟᱜᱽ ᱢᱮᱱᱟᱜ ᱞᱮᱜᱮᱭᱟ, 10-20 ᱡᱚᱱ ᱞᱮᱠᱟ ᱞᱮ ᱦᱤᱡᱩᱜ ᱠᱟᱱᱟ, ᱥᱟᱺᱜᱤᱧ ᱧᱚᱜ ᱜᱮ᱾ ᱮᱱᱨᱮ ᱫᱚ ᱱᱤᱯᱟ ᱤᱱᱯᱟ ᱠᱟᱱᱟᱞᱮ ᱱᱟᱦᱟᱜ ᱫᱚ᱾ ᱦᱮᱸ᱾ ᱮᱱᱨᱮ ᱫᱚ ᱢᱮᱱᱟᱜ ᱞᱮᱜᱮᱭᱟᱞᱮ, ᱟᱞᱮᱭᱟᱜ ᱨᱟᱸᱥᱟ ᱢᱮᱱᱟᱜᱼᱟ, ᱢᱚᱛᱞᱚᱵ ᱟᱵᱚ ᱦᱚ ᱥᱚᱢᱟᱡᱽ ᱨᱮᱭᱟᱜ ᱟᱵᱚ ᱵᱷᱟᱥᱟ ᱡᱟᱦᱟᱱᱟᱜ ᱤᱱᱟᱹ ᱥᱤᱠᱨᱩᱛᱤ ᱱᱟᱢᱮ ᱛᱮᱭᱟᱜ ᱫᱚᱨᱠᱟᱨ, ᱚᱸᱰᱮ ᱟᱵᱚ ᱱᱮᱱ ᱳᱰᱤᱥᱟ ᱨᱟᱡᱽ ᱨᱮ ᱫᱤᱛᱤᱭᱚ ᱨᱟᱡᱽ ᱵᱷᱟᱥᱟ ᱦᱤᱥᱟᱹᱵ ᱛᱮ ᱨᱮᱦᱚᱸ ᱱᱟᱢᱮ ᱛᱮᱭᱟᱜ ᱫᱚᱨᱠᱟᱨ ᱢᱮᱱᱛᱮ ᱟᱹᱞᱤᱧ ᱞᱤᱧ ᱩᱲᱟᱹᱭ ᱠᱟᱱᱟ᱾ ᱟᱪᱪᱷᱟ, ᱟᱯᱮ ᱡᱚ ᱟᱨᱴᱤᱥᱴ, ᱢᱟᱱᱮ ᱟᱯᱮ ᱡᱟᱜᱟᱨ ᱠᱮᱛᱮ ᱯᱮ ᱦᱤᱡᱩᱜ ᱤᱱᱮ, ᱡᱮ ᱪᱤᱞᱠᱮ ᱯᱮ ᱦᱤᱡᱩᱜ ᱤᱱᱮ ᱱᱮᱛᱟ? ᱪᱮ ᱠᱷᱚᱵᱚᱨ ᱠᱚ ᱮᱢᱟᱫ ᱯᱮᱭᱟ? ᱱᱤᱱᱟᱹ ᱫᱚ ᱡᱟᱜᱟᱨ ᱨᱮᱫᱚ ᱠᱟ ᱜᱮ, ᱢᱮᱱᱛᱮ ᱟᱞᱮᱭᱟᱜ ᱦᱚᱢᱚ ᱵᱷᱤᱛᱤᱨ ᱨᱮ ᱢᱤᱫᱴᱟᱝ ᱨᱟᱸᱥᱟ ᱢᱤᱫᱴᱟᱝ ᱢᱮᱱᱟᱜᱼᱟ᱾ ᱦᱮᱸ᱾ ᱮᱸᱰᱮ ᱫᱚ ᱟᱯᱱᱟ ᱟᱯᱱᱟ ᱵᱷᱤᱛᱤᱨ ᱨᱮ ᱟᱞᱮ ᱞᱮ ᱩᱰᱩᱠ ᱛᱮᱱᱮ ᱥᱚᱵᱤ ᱱᱚ ᱠᱚᱜᱮ᱾ ᱪᱤᱠᱟ ᱜᱮ ᱟᱵᱚᱭᱟᱜ ᱥᱳᱥᱟᱭᱴᱤ ᱨᱮᱭᱟᱜ ᱯᱟᱭᱴᱤ ᱦᱚᱵᱟᱣ ᱛᱟᱱᱟ, ᱢᱚᱛᱞᱚᱵ ᱢᱤᱛᱮ ᱨᱮ ᱦᱩᱸᱰᱤ ᱡᱩᱸᱰᱤᱱ ᱛᱮᱭᱟ᱾ ᱚᱸᱰᱮ ᱟᱵᱚ ᱟᱞᱮᱭᱟᱜ ᱩᱱᱩᱨᱩᱢ ᱫᱚ ᱦᱚᱵᱟᱣ ᱛᱟᱱᱟ ᱱᱮᱱ ᱦᱚ ᱵᱷᱟᱥᱟ, ᱪᱤ ᱦᱚ ᱵᱷᱟᱥᱟ ᱨᱮᱭᱟᱜ ᱥᱩᱥᱩᱱ ᱫᱩᱨᱮᱝ ᱠᱮ ᱛᱮᱜᱮ ᱟᱞᱮᱭᱟᱜ ᱢᱤᱰᱚ ᱯᱚᱨᱤᱪᱚᱭ ᱫᱚᱞᱮ ᱱᱟᱢᱮ ᱛᱟᱱᱟ᱾ ᱤᱱᱟᱹ ᱦᱤᱥᱟᱹᱵ ᱛᱮ ᱟᱞᱮ ᱱᱤᱡᱮ ᱱᱤᱡᱮ ᱜᱮ ᱩᱰᱩᱠ ᱠᱮ ᱛᱮᱞᱮ ᱦᱤᱡᱩᱜ ᱠᱟᱱᱟ ᱥᱚᱵᱤᱱ ᱮᱥᱩ ᱨᱟᱸᱥᱟ ᱛᱮᱜᱮ ᱢᱮᱱᱛᱮ ᱜᱮ᱾ ᱥᱚᱢᱟᱡᱽ ᱯᱟᱭ ᱛᱮ ᱠᱚ ᱠᱟᱡᱤ ᱠᱮᱫ ᱞᱮᱭᱟ, ᱥᱟᱛ ᱨᱮ ᱟᱞᱮᱭᱟᱜ ᱨᱟᱸᱥᱟ ᱦᱚᱸ ᱮᱥᱩ ᱯᱩᱨᱟᱹ ᱜᱮ ᱢᱮᱱᱟᱜᱼᱟ, ᱤᱱᱟᱹ ᱦᱤᱥᱟᱹᱵ ᱛᱮᱞᱮ ᱦᱤᱡᱩᱜ ᱠᱟᱱᱟ᱾ ᱟᱪᱪᱷᱟ, ᱱᱮᱱᱛᱟᱨ ᱨᱮᱜᱮ ᱯᱷᱟᱥᱴ ᱴᱟᱭᱤᱢ ᱯᱮ ᱦᱤᱡᱩᱜ ᱛᱟᱦᱮᱱᱟ ᱪᱮ ᱮᱱᱠᱟ ᱚᱠᱚᱱ ᱠᱚᱨᱮ ᱥᱚᱢᱟᱡᱽ ᱤᱫᱤ ᱠᱟᱛᱮ ᱨᱟᱞᱤ ᱦᱚᱵᱟᱣ ᱛᱟᱦᱮᱱᱟ, ᱚᱱᱟ ᱠᱚᱨᱮ ᱯᱮ ᱵᱮᱴᱟᱝ ᱛᱟᱦᱮᱱᱟ? ᱠᱟ ᱞᱮ ᱥᱮᱱᱚᱜ ᱛᱟᱦᱮᱱ ᱜᱮᱭᱟ, ᱱᱟ ᱫᱚ ᱱᱤᱭᱩ ᱫᱤᱞᱞᱤ ᱨᱮ ᱡᱟᱦᱟᱱᱟᱜ ᱦᱚᱵᱟ ᱞᱮᱱ ᱛᱟᱦᱮᱸ ᱠᱟᱱᱟ, ᱮᱱ ᱨᱮᱦᱚᱸ ᱟᱞᱮ ᱟᱨᱴᱤᱥᱴ ᱠᱚ ᱮᱥᱩ ᱯᱩᱨᱟᱹ ᱠᱚ ᱥᱮᱱ ᱞᱮᱱ ᱛᱟᱦᱮᱸ ᱠᱟᱱᱟ᱾ ᱟᱹᱞᱤᱧ ᱫᱚ ᱠᱟᱹᱞᱤᱧ ᱥᱮᱱ ᱛᱟᱦᱮᱸ ᱞᱮᱱ ᱛᱟᱦᱮᱸ ᱠᱟᱱᱟ, ᱡᱚᱠᱷᱟ ᱯᱟᱭᱴᱤ ᱨᱮ ᱡᱚᱠᱷᱟ ᱮᱱᱜᱮᱡᱽ ᱱᱚᱜ ᱞᱤᱧ ᱛᱟᱦᱮᱸ ᱠᱟᱱᱟ ᱦᱤᱥᱟᱹᱵ ᱛᱮ᱾ ᱮᱱ ᱫᱚ ᱡᱟᱛᱟᱨᱮ ᱥᱳᱥᱟᱭᱴᱤ ᱟᱹᱞᱤᱧ ᱫᱚᱨᱠᱟᱨ ᱞᱤᱧ ᱛᱟᱦᱮᱱᱟ, ᱮᱱᱛᱟ ᱫᱚ ᱟᱹᱞᱤᱧ ᱫᱚᱞᱤᱧ ᱵᱮᱴᱟᱱ ᱛᱟᱦᱮᱱ ᱜᱮᱭᱟ᱾ ᱟᱪᱪᱷᱟ, ᱟᱵᱚᱣᱟᱜ ᱡᱚ ᱵᱷᱟᱥᱟ ᱥᱚᱝᱥᱠᱨᱩᱛᱤ ᱥᱩᱭᱮ ᱥᱩᱭᱮ ᱛᱮ ᱟᱵᱚ ᱦᱚ ᱵᱷᱤᱛᱤᱨ ᱨᱮ ᱛᱮ ᱡᱚᱠᱟ ᱵᱟᱜᱮ ᱤᱲᱤ ᱛᱮᱱ ᱞᱮᱠᱟ ᱧᱮᱞᱚᱜ ᱛᱟᱦᱮᱱᱟ᱾ ᱟᱪᱪᱷᱟ, ᱮᱱᱟ ᱤᱫᱤ ᱠᱟᱛᱮ ᱪᱤᱱᱟᱜ ᱵᱤᱱ ᱠᱟᱡᱤᱭᱟ? ᱟᱵᱚᱣᱟᱜ ᱦᱚ ᱵᱷᱟᱥᱟ ᱡᱚᱠᱟ ᱡᱚᱠᱟ ᱛᱮ ᱱᱟ ᱫᱚ ᱟᱹᱛᱩ ᱫᱤᱥᱚᱢ ᱨᱮᱱ ᱠᱚᱫᱚ ᱛᱟᱨ ᱫᱚ ᱥᱚᱵᱤᱱ ᱦᱚ ᱠᱚ ᱛᱟᱨ ᱜᱮ ᱢᱮᱱᱟᱜᱼᱟ, ᱢᱮᱱᱫᱚ ᱵᱟᱡᱟᱨ ᱨᱮ ᱡᱟ ᱟᱵᱚ ᱛᱟᱭᱤᱱ ᱛᱮᱱᱮ ᱩᱱᱠᱩ ᱟᱠᱚᱣᱟᱜ ᱦᱚᱱ ᱠᱚ ᱜᱟᱬᱟ ᱠᱚ ᱡᱚᱠᱟ ᱱᱚ ᱠᱟᱠᱚ ᱮᱛᱚ ᱠᱚ ᱛᱟᱱᱟ᱾ ᱮᱱᱮ ᱤᱱᱟ ᱨᱮ ᱟᱹᱞᱤᱧ ᱤᱱᱠᱩ ᱢᱤᱫ ᱞᱤᱧ ᱥᱟᱸᱫᱮᱥ ᱞᱤᱧ ᱮᱢᱟ ᱠᱚᱣᱟ ᱡᱮ ᱟᱵᱚᱣᱟᱜ ᱡᱟᱦᱟᱱᱟᱜ ᱟᱵᱚ ᱢᱮᱱᱮ ᱛᱟᱦᱮᱱᱟ ᱢᱟᱫᱟᱨ ᱞᱮᱝᱜᱩᱭᱮᱡᱽ, ᱡᱮ ᱡᱟᱦᱟᱱᱟᱜ ᱟᱵᱚ ᱡᱚᱱᱚᱢᱮ ᱛᱮᱵᱚ ᱱᱟᱢ ᱛᱟᱨ ᱛᱮᱭᱟᱜ ᱵᱷᱟᱥᱟ, ᱦᱚ ᱵᱷᱟᱥᱟ, ᱤᱱᱟ ᱟᱵᱚ ᱦᱚᱱ ᱠᱚᱵᱚ ᱮᱛᱚ ᱠᱚᱪᱟ᱾ ᱟᱜᱟᱨ ᱠᱟᱵᱚ ᱮᱛᱚ ᱠᱚᱣᱟ, ᱮᱱ ᱨᱮᱫᱚ ᱟᱵᱚᱣᱟᱜ ᱥᱚᱢᱟᱡᱽ ᱪᱮ ᱟᱵᱚᱣᱟᱜ ᱫᱚᱥᱛᱩᱨ ᱪᱮ ᱡᱮ ᱟᱵᱚᱣᱟᱜ ᱵᱷᱟᱥᱟ ᱟᱰᱚᱜᱼᱟ᱾ ᱤᱱᱟᱛᱮ ᱟᱹᱞᱤᱧ ᱤᱢᱤᱝ ᱱᱮᱞᱛᱟᱱ ᱦᱟᱜᱟ ᱚᱸᱰᱚ ᱢᱤᱥᱤ ᱠᱚ ᱤᱢᱤᱝ ᱟᱨᱫᱟᱥ ᱢᱮᱱᱟᱜᱼᱟ ᱪᱮ ᱟᱵᱚᱣᱟᱜ ᱡᱟ ᱟᱵᱚ ᱢᱟᱨᱟᱝ ᱚᱯᱷᱤᱥᱟᱨ ᱵᱚ ᱵᱟᱭᱚ ᱪᱮ ᱡᱟ ᱢᱟᱨᱟᱝ ᱵᱚ ᱵᱟᱭᱚ ᱨᱮᱭᱚ ᱟᱵᱚᱣᱟᱜ ᱦᱚᱱ ᱠᱚ ᱜᱟᱬᱟ ᱠᱚᱫᱚ ᱟᱵᱚᱣᱟᱜ ᱵᱷᱟᱥᱟ ᱚᱸᱰᱚ ᱦᱟᱥᱟ ᱚᱸᱰᱚ ᱵᱷᱟᱥᱟ ᱤᱢᱤᱝ ᱮᱛᱚ ᱠᱟᱛᱮ ᱮᱥᱩ ᱡᱚᱨᱩᱨᱤ ᱢᱮᱱᱟᱜᱼᱟ᱾ ᱟᱪᱪᱷᱟ, ᱛᱤᱥᱤᱧ ᱵᱷᱟᱥᱟ ᱤᱫᱤ ᱠᱟᱛᱮ ᱡᱚ ᱱᱮᱱᱫᱟ ᱨᱮ ᱨᱟᱞᱤ ᱦᱚᱵᱟᱭᱮᱱᱟ, ᱥᱚᱨᱠᱟᱨ ᱪᱤᱱᱟᱜ ᱵᱤᱱ ᱠᱟᱡᱤ, ᱳᱰᱤᱥᱟ ᱥᱚᱨᱠᱟᱨ? ᱟᱹᱞᱤᱧ ᱳᱰᱤᱥᱟ ᱥᱚᱨᱠᱟᱨ, ᱟᱹᱞᱤᱧ ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱤᱢᱤᱝ ᱟᱹᱞᱤᱧ ᱞᱤᱧ ᱠᱟᱡᱤ ᱨᱟᱸᱥᱟᱣ ᱟᱹᱞᱤᱧ ᱪᱤ ᱟᱞᱮᱭᱟᱜ ᱵᱷᱟᱥᱟ ᱡᱟᱦᱟᱱᱟᱜ, ᱟᱞᱮᱭᱟᱜ ᱰᱤᱢᱟᱱᱰ ᱡᱟᱦᱟᱱᱟᱜ ᱢᱮᱱᱟᱜᱼᱟ, 8 ᱥᱤᱰᱩᱞ ᱨᱮ ᱟᱵᱚᱣᱟᱜ ᱦᱚᱵᱟᱣ ᱛᱮᱭᱟᱜ ᱫᱚᱨᱠᱟᱨ᱾ ᱮᱱᱮᱛᱮ ᱟᱞᱮ ᱡᱟᱦᱟᱱᱟᱜ ᱞᱮ ᱢᱮᱱᱮ ᱛᱟᱦᱮᱱᱟ ᱚᱝᱜᱚᱱᱵᱟᱲᱤ ᱠᱚᱨᱮ ᱪᱤ ᱥᱠᱩᱞ ᱠᱚᱨᱮ ᱦᱚ ᱵᱷᱟᱥᱟ ᱛᱮ ᱯᱟᱲᱦᱟᱣ ᱛᱮᱭᱟᱜ ᱫᱚᱨᱠᱟᱨ᱾ ᱚᱸᱰᱚ ᱫᱤᱛᱤᱭᱚ ᱨᱟᱡᱽ ᱵᱷᱟᱥᱟ ᱦᱤᱥᱟᱹᱵ ᱛᱮ ᱡᱩᱫᱤ ᱮᱢᱟᱞᱮᱭᱟ, ᱮᱱᱨᱮ ᱫᱚ ᱟᱞᱮ ᱨᱟᱸᱥᱟᱣ ᱟᱞᱮ ᱢᱮᱱᱛᱮ ᱞᱮ ᱩᱰᱩᱠ ᱮᱫ ᱛᱟᱦᱮᱱᱟ᱾ ᱮᱥᱩ ᱮᱥᱩ ᱵᱤᱛᱤᱭᱟᱢ ᱡᱚᱦᱟᱨ ᱜᱮ᱾ ᱡᱚᱦᱟᱨ, ᱡᱚᱦᱟᱨ᱾